ꓗꓪ ꓕꓱ ꓕꓲ ꓙꓵꓹ ꓫꓸ ꓢꓴ ꓟꓶꓽ ꓢꓴˍ ꓐꓰ ꓫꓸ ꓕꓱ ꓟ ꓙꓵꓽ ꓗꓪ ꓠꓬ ꓞꓳ ꓤ ꓟꓬꓱ ꓓꓳꓽ ꓗꓪ ꓐꓰ ꓡꓻˍ ꓟ ꓞꓳ ꓤ ꓕꓲ ꓣꓳ ꓪ ꓙꓵꓽ ꓪ ꓐꓯˍ ꓟ ꓔꓯ ꓣꓳꓽ ꓠ ꓠꓹ ꓓꓴ ꓬꓰ ꓡꓯ꓿ ꓘꓴ ꓜꓲ ꓞꓳ ꓗꓪ ꓐꓰ ꓞꓳ ꓙꓳ ꓢꓯꓸ ꓔꓬ ꓠꓹ ꓟ ꓚꓱꓹ ꓟꓸ ꓖꓶ ꓡ ꓟ ꓠꓯꓸꓼ ꓗꓪ ꓞꓳ ꓤ ꓟꓬꓱ ꓓꓳꓽ ꓚꓱꓹ ꓔꓯ ꓟꓳꓸ ꓞꓳ ꓤ ꓕꓲ ꓣꓳ ꓪ ꓙꓵꓽ ꓪ ꓚꓱꓹ ꓔꓯ ꓟꓳꓸ ꓮ ꓡꓲ ꓐꓯˍ ꓥ ꓐꓯˍ ꓠꓬ ꓕꓲ ꓞꓳ ꓤ ꓕꓲ ꓣꓳ ꓠꓬ ꓢꓯꓸ ꓔꓬ ꓠꓹ ꓟ ꓪ ꓙꓵꓽ ꓪ ꓙꓳˍ ꓡꓳ꓿ ꓞꓳ ꓤ ꓕꓲ ꓣꓳ ꓠꓬ ꓟꓬꓱ ꓓꓳꓽ ꓙꓳ ꓙꓳ ꓢꓯꓸ ꓔꓬ ꓠꓹ ꓟ ꓪꓴꓽ ꓡ ꓟꓴ ꓡ ꓠꓹ ꓟ ꓧꓪꓽ ꓗꓳ ꓓꓱꓽ ꓐꓰ ꓶ ꓣꓱꓽ ꓬꓰˍ ꓟ ꓜꓽ ꓪꓳ ꓡꓳꓸ ꓪꓳ ꓐꓯ ꓞꓲꓼ ꓐꓯ ꓟꓲ ꓟꓬ ꓞꓲꓼ ꓟꓬ ꓟꓲ ꓪ ꓒꓵꓽˍ ꓟ ꓖꓳ ꓟ ꓡꓰ ꓟꓽ ꓞꓲ ꓪꓴꓽ ꓧꓶ ꓠꓽ ꓐ ꓡ ꓟ ꓟꓬꓱꓽ ꓬꓰ ꓠꓹ ꓟ ꓪ ꓙꓵꓽ ꓪ ꓙꓳ ꓔ ꓥ ꓐꓰ ꓕꓱ ꓡꓱ ꓟꓸ ꓖꓶ ꓡ ꓐꓷ꓿ ꓠꓬꓲꓽ ꓟ ꓕꓲ ꓟ ꓠꓬ ꓞꓳ ꓤ ꓕꓲ ꓣꓳ ꓠꓬ ꓢꓳ ꓡꓰ ꓒꓵꓽ ꓗꓹ ꓬꓰ ꓒꓵꓽˍ ꓟ ꓪ ꓙꓵꓽ ꓪ ꓙꓳ ꓔ ꓥ꓿ ꓞꓳ ꓤ ꓕꓲ ꓣꓳ ꓡꓰ ꓕꓲ ꓣꓳ ꓟꓬꓱꓽ ꓓꓳꓽ ꓠꓬꓲꓸ ꓔ ꓟ ꓞꓳ ꓕꓲ ꓔ ꓟ ꓟꓽ ꓙꓳ ꓒꓴ ꓒꓴ ꓡꓯꓽ ꓡꓯ ꓬꓰ ꓐ ꓡ ꓟ ꓒꓴ ꓒꓴ ꓡꓯꓽ ꓡꓯ ꓔꓬ ꓐ ꓡ ꓟ ꓚꓲ ꓛꓬ ꓢꓷꓸ ꓔ ꓟ ꓔꓯ ꓒꓵꓽ ꓗꓹ ꓬꓰˍ ꓟ ꓙꓳ ꓔ ꓥ꓿ ꓚꓲ ꓛꓬ ꓢꓷꓸ ꓔ ꓟ ꓢꓷꓸ ꓠꓲꓹ ꓢꓷꓸ ꓔ ꓟ ꓟꓬꓱꓽ ꓚꓲ ꓛꓬ ꓔꓳꓹ ꓜꓳꓽˍ ꓟ ꓮꓽ ꓙꓵ ꓔꓯ ꓒꓴ ꓒꓴ ꓡꓯꓽ ꓡꓯ ꓐꓳ ꓐ ꓡ ꓕꓳ ꓶ ꓑꓶ ꓫꓬꓹ ꓐ ꓡ ꓟ ꓪ ꓙꓵꓽ ꓪ ꓙꓳˍ ꓥ꓿ ꓢ ꓟ ꓕꓲ ꓟ ꓠꓬ ꓮꓸ ꓫꓵ ꓥ ꓐꓯ ꓠꓬ ꓡꓲꓽ ꓒꓰꓼ ꓚꓱꓹ ꓗꓪ ꓐꓰ ꓓꓳ ꓡ ꓟ ꓙꓲˍ ꓟ ꓚꓱꓹ ꓔꓯ ꓘꓳꓹ ꓣꓳ ꓐ ꓡ ꓟ ꓪ ꓙꓵꓽ ꓪ ꓙꓳˍ ꓥ꓿ ꓪꓴꓽ ꓡ ꓟꓴ ꓡ ꓟ ꓡꓲꓽ ꓒꓰꓼ ꓚꓱꓹ ꓬꓰ ꓠꓹ ꓟ ꓐꓱ ꓶ ꓣꓱꓽ ꓬꓰˍ ꓟ ꓙꓽ ꓜꓲꓼ ꓠꓲꓹ ꓢꓲ ꓠꓲꓹ ꓮꓽ ꓙꓵ ꓗꓪ ꓬꓲ ꓬꓰ ꓐ ꓡ ꓟ ꓬꓲ ꓠꓲꓹ ꓫꓵˍ ꓟ ꓡꓰ ꓐꓰ ꓕꓲ ꓡꓰ ꓐ ꓪ ꓠꓹ ꓟ ꓪ ꓙꓵꓽ ꓪ ꓙꓳˍ ꓡꓳ꓿ ꓕꓱ ꓡꓰ ꓡꓲꓽ ꓒꓰꓼ ꓚꓱꓹ ꓔꓯ ꓢꓷꓸ ꓠꓹ ꓟ ꓐꓱ ꓶ ꓟꓴ ꓕꓲ ꓢꓳ ꓦꓲ ꓗꓪ ꓗꓳꓸ ꓡꓰ ꓗꓪ ꓢꓷꓸ ꓠꓲꓹ ꓕꓶꓽ ꓢꓳ ꓦꓲ ꓗꓪ ꓕꓲ ꓡꓱ ꓫꓵꓽ ꓢꓳ ꓦꓲ ꓮꓽ ꓟꓬꓹ ꓞꓳ ꓤ ꓐꓱ ꓶ ꓒꓴ ꓖꓶ ꓟꓸ ꓖꓶ ꓠꓬꓲ ꓔ ꓥ꓿ ꓡꓲ ꓟ ꓕꓲ ꓟ ꓒꓴ ꓒꓴ ꓡꓯꓽ ꓡꓯ ꓙꓲ ꓠꓲꓹ ꓚꓱꓹ ꓔꓯ ꓘꓳꓹ ꓣꓳ ꓐ ꓡ ꓟ ꓪ ꓙꓵꓽ ꓪ ꓙꓳ ꓠꓬꓲ ꓔ ꓥ꓿ ꓚꓲ ꓛꓬ ꓙꓽ ꓜꓲꓼ ꓠꓲꓹ ꓢꓲ ꓠꓲꓹ ꓗꓪ ꓐꓰ ꓒꓴ ꓒꓴ ꓡꓯꓽ ꓡꓯ ꓘꓳꓹ ꓣꓳ ꓐ ꓡ ꓟ ꓬꓰ ꓐ ꓡ ꓟ ꓦ ꓕꓲ ꓒꓳꓹ ꓔꓯ ꓢꓲ ꓗꓪ ꓢꓯꓼ ꓕꓵꓼ ꓐ ꓡ ꓟ ꓕꓱ ꓡꓱ ꓫꓵꓽ ꓙꓳˍ ꓟ ꓔꓯ ꓞꓳ ꓤ ꓕꓲ ꓣꓳ ꓟꓬꓱ ꓓꓳꓽ ꓐꓯˍ ꓟ ꓥ ꓡꓳ꓿ ꓗꓳ ꓟ ꓑꓴꓸ ꓓꓴ ꓠꓲ ꓚꓲ ꓛꓬ ꓓꓵꓽ ꓙꓽ ꓗꓴꓸ ꓔ ꓟ ꓗꓪ ꓐꓰ ꓙꓲ ꓠꓲꓹ ꓚꓱꓹ ꓔꓯ ꓒꓴ ꓒꓴ ꓡꓯꓽ ꓡꓯ ꓘꓳꓹ ꓣꓳ ꓐ ꓡ ꓟ ꓦ ꓡꓱ ꓐ ꓡ ꓟ ꓪ ꓙꓵꓽ ꓪ ꓙꓳ ꓠꓬꓲ ꓔ ꓥ꓿ ꓥꓪꓽ ꓣꓳ ꓞꓲꓼ ꓣꓳ ꓜꓶꓻ ꓔꓯ ꓒꓴ ꓒꓴ ꓡꓯꓽ ꓡꓯ ꓢꓲ ꓐ ꓡ ꓟ ꓪ ꓙꓵꓽ ꓪ ꓙꓳ ꓠꓬꓲ ꓔ ꓥ꓿ ꓞꓳ ꓤ ꓕꓲ ꓣꓳ ꓠꓬ ꓦꓲ ꓢꓲ ꓟ ꓧꓪꓸ ꓕꓯ ꓚꓲꓸ ꓛꓬ ꓠꓲꓹ ꓫꓵˍ ꓟ ꓡꓰ ꓐꓰ ꓢꓲ ꓐ ꓡ ꓟ ꓪ ꓙꓵꓽ ꓪ ꓙꓳ ꓠ ꓔ ꓥ꓿ ꓕꓲ ꓦꓲ ꓡ ꓞꓳ ꓧꓪ ꓓꓴ ꓥ ꓟꓽ ꓧꓪ ꓓꓴ ꓥ ꓕꓱ ꓡꓱ ꓫꓵꓽ ꓢꓲ ꓐ ꓡ ꓟ ꓙꓵꓽ ꓪ ꓙꓳ ꓠ ꓔ ꓥ꓿ ꓛꓳꓽ ꓟꓬꓱꓽ ꓬꓰ ꓠꓹ ꓟ ꓪ ꓙꓵꓽ ꓪ ꓙꓳ ꓠ ꓔ ꓥ꓿ ꓟꓬꓱ ꓓꓳꓽ ꓙꓳ ꓙꓳ ꓢꓯꓸ ꓔꓬ ꓟꓶ ꓠꓹ ꓟ ꓐꓱ ꓟꓬꓱꓽ ꓬꓰ ꓪ ꓠꓹ ꓟ ꓪ ꓙꓵꓽ ꓪ ꓙꓳ ꓠ ꓔ ꓥ꓿ ꓕꓲ ꓐꓱ ꓠꓬ ꓕꓱ ꓡꓱ ꓫꓵꓽ ꓪ ꓙꓵꓽ ꓪ ꓟꓽ ꓙꓳˍ ꓟ ꓞꓳ ꓤ ꓮꓽ ꓟꓬꓹ ꓙꓳˍ ꓡꓳ꓿ ꓞꓳ ꓫꓵꓽ ꓮꓽ ꓟꓬꓹ ꓙꓳˍ ꓡꓳ꓿ ꓫꓵꓽ ꓚꓲꓸ ꓛꓬ ꓬꓲꓻ ꓗꓴꓸ ꓔ ꓟ ꓢꓷꓸ ꓔ ꓟ ꓡꓰ ꓐꓰ ꓕꓲ ꓡꓰ ꓶꓻ ꓡꓯꓼ ꓟꓴˍ ꓟ ꓚꓱꓹ ꓔꓯ ꓬꓲꓻ ꓐ ꓡ ꓟ ꓪ ꓙꓵꓽ ꓪ ꓙꓳ ꓠ ꓔ ꓥ꓿ ꓮꓽ ꓙꓵ ꓕꓲ ꓡꓬ ꓔꓱꓹ ꓔꓱꓹ ꓐꓰ ꓚꓲꓸ ꓛꓬ ꓬꓰˍ ꓟ ꓡꓰ ꓐꓰ ꓕꓲ ꓡꓰ ꓪꓽ ꓒꓵꓽ ꓪ ꓠꓹ ꓟ ꓚꓲꓸ ꓛꓬ ꓬꓰ ꓢꓷꓸ ꓪˍ ꓟ ꓶꓻ ꓤ ꓶꓻ ꓟꓲ ꓔꓯ ꓚꓲꓸ ꓛꓬ ꓪ ꓒꓵꓽˍ ꓟ ꓙꓵꓽ ꓠꓹ ꓟ ꓙꓵꓽ ꓪ ꓙꓳ ꓒꓵꓽˍ ꓟ ꓙꓳˍ ꓟ ꓶꓻ ꓤ ꓶꓻ ꓟꓲ ꓔꓯ ꓪ ꓙꓵꓽ ꓪ ꓙꓳˍ ꓟ ꓕꓱ ꓡꓱ ꓫꓵꓽ ꓙꓳ ꓠ ꓔ ꓥ꓿ ꓦꓰꓼ ꓟ ꓕꓲ ꓟ ꓒꓴ ꓒꓴ ꓡꓯꓽ ꓡꓯ ꓬꓲ ꓜꓴ ꓬꓲ ꓟꓯꓼ ꓒꓴ ꓠꓹ ꓟ ꓙꓵꓽ ꓪ ꓪ ꓙꓵꓽ ꓪ ꓙꓳ ꓠ ꓔ ꓥ꓿ ꓚꓲꓸ ꓛꓬ ꓠꓲꓹ ꓫꓵˍ ꓟ ꓡꓰ ꓐꓰ ꓚꓲꓸ ꓛꓬ ꓔꓶ ꓐꓬꓱꓽ ꓙꓳˍ ꓟ ꓡꓰ ꓐꓰ ꓕꓲ ꓡꓰ ꓔꓶ ꓐꓬꓱꓽ ꓖꓳ ꓟ ꓔꓯ ꓧꓪꓸ ꓡꓰ ꓠꓹ ꓟ ꓐꓱ ꓬꓲ ꓜꓴ ꓬꓲ ꓟꓯꓼ ꓒꓴ ꓠꓹ ꓟ ꓙꓵꓽ ꓪ ꓬꓲ ꓜꓴ ꓬꓲ ꓟꓯꓼ ꓠꓯꓸꓼ ꓗꓪ ꓐ ꓠꓹ ꓟ ꓙꓵꓽ ꓪ ꓬꓲ ꓜꓴ ꓬꓲ ꓟꓯꓼ ꓗꓷ ꓡꓰ ꓠꓹ ꓟ ꓟꓸ ꓟꓲ ꓚ ꓠꓹ ꓟ ꓙꓵꓽ ꓪ ꓕꓱ ꓡꓱ ꓫꓵꓽ ꓙꓳ ꓠ ꓔ ꓥ꓿ ꓗꓴ ꓗꓴꓷꓼ ꓘꓴꓽ ꓗꓪ ꓗꓽ ꓕ ꓓꓴ ꓟꓽ ꓙꓳ꓿ ꓮ ꓡꓲ ꓕꓲ ꓘꓴꓸ ꓗꓪ ꓥ ꓟꓲ ꓚꓲꓸ ꓠꓹ ꓟ ꓪ ꓙꓵꓽ ꓪ ꓙꓳ ꓠ ꓔ ꓥ꓿ ꓚꓲꓸ ꓛꓬ ꓗꓴꓷꓼ ꓘꓴꓽ ꓗꓪ ꓗꓳꓸ ꓑꓳꓸ ꓔ ꓑꓳꓸ ꓚꓲꓸ ꓠꓹ ꓟ ꓔꓬ ꓠꓹ ꓟ ꓪ ꓙꓵꓽ ꓪ ꓙꓳ ꓠ ꓔ ꓥ꓿ ꓖꓳ ꓟ ꓡꓰ ꓟꓽ ꓞꓲ ꓐꓯ ꓔ ꓟ ꓡꓰ ꓐꓰ ꓕꓲ ꓡꓰ ꓓꓲꓽ ꓔ ꓟ ꓡꓰ ꓐꓰ ꓕꓲ ꓡꓰ ꓓꓲꓽ ꓔ ꓟ ꓮꓽ ꓙꓵ ꓜꓲꓼˍ ꓠꓬ ꓠꓱꓸ ꓐꓯꓼ ꓗꓴꓷꓼ ꓗꓪ ꓥ ꓟꓲ ꓔꓬ ꓪ ꓠꓹ ꓟ ꓙꓵꓽ ꓪ ꓙꓳ ꓠ ꓔ ꓥ꓿ ꓕꓲ ꓞꓲ ꓞꓳ ꓤ ꓬꓲ ꓜꓴ ꓬꓲ ꓟꓯꓼ ꓟꓬꓱꓽ ꓬꓰˍ ꓟ ꓠꓯꓸꓼ ꓗꓪ ꓒꓴ ꓒꓴ ꓡꓯꓽ ꓡꓯ ꓐ ꓪ ꓠꓹ ꓟ ꓙꓵꓽ ꓪ ꓙꓳ ꓠ ꓔ ꓥ꓿ ꓞꓳ ꓤ ꓮꓽ ꓙꓵ ꓢꓴ ꓐꓱ ꓶ ꓙꓲ ꓖꓴ ꓙꓳˍ ꓟ ꓟꓬꓱꓽ ꓬꓰˍ ꓟ ꓬꓲ ꓜꓴ ꓬꓲ ꓟꓯꓼ ꓠꓯꓸꓼ ꓗꓪ ꓐ ꓠꓹ ꓟ ꓟꓬꓱꓽ ꓬꓰ ꓠꓹ ꓟ ꓕꓱ ꓡꓱ ꓫꓵꓽ ꓙꓵꓽ ꓪ ꓙꓳ ꓠ ꓔ ꓥ꓿ ꓞꓲ ꓕꓲ ꓟꓬꓱ ꓓꓳꓽ ꓙꓳˍ ꓟ ꓞꓳ ꓤ ꓕꓲ ꓣꓳ ꓥ ꓟ ꓪꓴꓸ ꓠꓬꓲ ꓠꓲ ꓞꓳ ꓤ ꓕꓲ ꓣꓳ ꓡꓰ ꓕꓲ ꓣꓳ ꓪ ꓙꓵꓽ ꓪ ꓔꓯ ꓪ ꓠ ꓮ ꓕꓯꓽ ꓥ ꓟꓲ ꓗꓽ ꓕ ꓙꓽ ꓠꓹ ꓟ ꓟꓬꓱꓽ ꓓꓽ ꓟ ꓔꓯ ꓣꓳ ꓟꓯꓻ ꓠ ꓡꓳꓼ ꓥ ꓐꓰ ꓕꓱ ꓡꓱ ꓟꓸ ꓖꓶ ꓡ ꓡꓳ꓿